ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲꓽ ꓫꓬ ꓓꓴ ꓓꓵ ꓕ ꓟ ꓢꓲꓽ ꓫꓬ ꓢꓴ ꓐꓴ ꓚ ꓟꓲ ꓫꓸ ꓢꓴ ꓟꓳ ꓢꓲ ꓐꓰ ꓫꓸ ꓕꓱ ꓟ ꓚꓱꓹ ꓐꓰ ꓟꓴꓽ ꓗꓪ ꓡꓰ ꓫꓴ ꓔꓯ ꓣꓳ ꓐꓴ ꓠ ꓠꓹ ꓪ ꓓꓳ ꓥꓳ꓿ ꓔ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲꓸ ꓠꓬꓲ ꓟ ꓢꓲꓽ ꓫꓬ ꓓꓴ ꓝꓲ ꓔꓯ ꓓꓵ ꓕ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰꓼ ꓪ ꓣꓳ ꓓꓰ ꓬꓲ ꓡꓯ꓿ ꓠꓲꓹ ꓦꓬꓼ ꓟ ꓮꓽ ꓚꓵ ꓔꓯ ꓧꓪꓸ ꓛꓲ ꓐꓲ ꓤ ꓟꓳ ꓮ ꓡꓲꓳ ꓐꓯ ꓠꓬ ꓞꓳ ꓤ ꓠꓽ ꓬꓲ ꓖꓳ ꓙꓴ ꓮꓽ ꓟꓬꓹ ꓙꓳˍ ꓟ ꓗꓪ ꓐꓰ ꓢꓰꓼ ꓔꓬ ꓟꓶˍ ꓟ ꓟꓽ ꓥ ꓐꓰ ꓠꓬꓲꓸ ꓠꓬꓲ ꓟ ꓢꓲꓽ ꓫꓬ ꓕꓳ ꓶ ꓗꓪ ꓢꓲ ꓒꓽ ꓬꓰ-ꓢꓴ ꓡꓰ ꓐꓰ ꓔ ꓟ ꓥ ꓡꓳ꓿ ꓞꓳ ꓤ ꓦ ꓠꓬ ꓕꓲ ꓢꓲ ꓕꓲ ꓑ ꓥ ꓟ ꓐꓶ ꓓꓴ ꓐꓬ ꓡꓲ ꓗꓴˍ ꓟ ꓕꓲ ꓑ ꓢ ꓡꓲ ꓥ ꓟ ꓒꓳꓹ ꓫꓵ ꓖꓳ ꓙꓴ ꓠꓲꓹ ꓫꓵ ꓠꓯꓼ ꓗꓪ ꓟꓽ ꓓꓯꓹ ꓟ ꓥ ꓡꓳ꓿ ꓕꓶꓻ ꓞꓹ ꓟ ꓕꓲ ꓢꓲ ꓕꓲ ꓑ ꓥ ꓟ ꓐꓶ ꓓꓴ ꓕꓲ ꓢꓲ ꓕꓲ ꓑ ꓥ ꓟ ꓗꓪ ꓐꓰ ꓡꓰ ꓓꓯꓹ ꓟ ꓥꓳ꓿ ꓖꓳ ꓟ ꓐꓶ ꓓꓴ ꓕꓲ ꓢꓲ ꓕꓲ ꓑ ꓥ ꓟ ꓔꓯ ꓡꓰ ꓣꓳ ꓠꓬ ꓧꓪ ꓝꓲ ꓠꓹ ꓔ ꓡꓳ꓿ ꓦꓲ ꓙꓲ ꓙꓳ ꓕꓯ ꓡ ꓠꓹ ꓟ ꓜꓲ ꓐꓴ ꓣꓳ ꓠꓯꓼ ꓗꓪ ꓐ ꓡꓲ ꓗꓴˍ ꓟ ꓔꓯ ꓙꓬ ꓟ ꓔꓯ ꓡꓰ ꓧꓪ ꓝꓲ ꓠꓹ ꓔ ꓡꓳ꓿ ꓮ ꓟꓶ ꓜꓲ ꓐꓴ ꓡꓰ ꓓꓳ ꓙ ꓢꓲ ꓠꓬꓲ ꓕꓲ ꓑ ꓢ ꓗꓹ ꓛꓲ ꓓꓴ ꓐꓴ ꓡꓰ ꓧꓪ ꓝꓲ ꓔ ꓢꓴ ꓔꓯ ꓢꓲ ꓒꓽ ꓬꓰ-ꓢꓴ ꓡꓰ ꓞꓳ ꓙꓲ ꓐꓰ ꓠꓬꓲꓸ ꓠꓬꓲ ꓢꓲꓽ ꓫꓬ ꓕꓳ ꓶ ꓗꓪ ꓐꓰ ꓔ ꓪ ꓡꓳ ꓟꓳ ꓪ ꓡꓳ꓿ ꓖꓳ ꓟ ꓐꓶ ꓓꓴ ꓪꓴ-ꓢ ꓟꓲ ꓙꓰ ꓗꓪ ꓐꓲ ꓜꓲ ꓠꓹ ꓦ ꓕꓲ ꓒꓳꓹ ꓚꓴ ꓙ ꓟꓶ ꓠꓹ ꓟ ꓣꓳ ꓠꓬ ꓮꓸ ꓫꓵ ꓔꓯ ꓧꓪ ꓝꓲ ꓓꓳ ꓡꓰˍ ꓡ ꓐꓰ ꓓꓳ ꓙ ꓔꓯ ꓕ ꓠꓹ ꓟ ꓥ ꓡꓳ꓿ ꓖꓳ ꓟ ꓡꓰ ꓐꓰ ꓢꓲꓽ ꓫꓬ ꓢꓴ ꓓꓳꓽ ꓐꓳ ꓢꓲ ꓗꓴ ꓠꓬ ꓬꓲ ꓤꓶꓻ ꓠꓯꓼ ꓗꓪ ꓦ ꓕꓲ ꓒꓳꓹ ꓠꓬ ꓬꓲ ꓪꓴꓸ ꓥ ꓢꓲ ꓙꓲ ꓞꓹ ꓟ ꓮꓽ ꓙꓵ ꓠꓬ ꓗ ꓠꓲ ꓢꓲ ꓥ ꓡꓳ ꓐꓰ ꓐꓰ ꓢꓲ ꓚꓲ ꓛꓬ ꓐꓱ ꓶ ꓡꓰ ꓟ ꓥ꓿ ꓞꓳ ꓡꓲ ꓤ ꓐꓴ ꓦ ꓚꓴ ꓙ ꓟꓶ ꓠꓹ ꓟ ꓐꓱ ꓥ ꓟꓲ ꓮꓽ ꓘꓶꓸ ꓢꓰ ꓕꓳ ꓢꓴ ꓥ ꓡꓳ꓿ ꓥ ꓡꓳ꓿ ꓚꓲ ꓛꓬ ꓐꓱ ꓶ ꓡꓰ ꓟ ꓥ ꓙ ꓡꓰ ꓘꓪ ꓟ ꓫꓵꓻ ꓢ ꓟ ꓪꓴ-ꓢ ꓠꓯꓼ ꓗꓪ ꓙꓵꓻ ꓠꓲꓹ ꓕꓶꓻ ꓢ ꓟ ꓠꓬ ꓚꓵ ꓚꓵ ꓢꓰꓼ ꓟꓬ ꓥ ꓡꓳ꓿ ꓦ ꓕꓲ ꓒꓳꓹ ꓐꓱ ꓶ ꓐꓳ ꓞꓹ ꓟ ꓠꓬ ꓒꓴ ꓫꓵ ꓖꓴ ꓙꓴ ꓠꓲꓹ ꓫꓵ ꓟ ꓥ꓿ ꓕꓱ ꓟ ꓔꓯ ꓓꓳ ꓙ ꓢꓲ ꓣꓳ ꓢꓰꓼ ꓔꓬ ꓟ ꓤꓶꓻ ꓗꓪ ꓦ ꓐꓱ ꓶ ꓮꓸ ꓫꓵ ꓙ ꓖꓶ ꓓꓳ ꓡꓰˍ ꓡ ꓐꓰ ꓓꓳ ꓙ ꓔꓯ ꓕ ꓓꓳ ꓬꓲ ꓡꓰ ꓐꓰ ꓠꓬꓲꓸ ꓠꓬꓲ ꓟ ꓢꓲꓽ ꓫꓬ ꓕꓳ ꓶ ꓗꓪ ꓐꓰ ꓢꓰꓼ ꓖꓴ ꓩꓴ ꓡ ꓥꓳ꓿ ꓛꓬ ꓢꓯꓼ ꓡꓲ ꓢꓯꓼ ꓕꓵꓼ ꓢꓲ ꓙꓬ ꓐꓲ ꓬꓰ ꓕꓯ ꓪꓴ-ꓢ ꓦ ꓡꓲ ꓥꓪ ꓔꓯ ꓕꓽ ꓙꓲ ꓐꓲ ꓗ ꓔ ꓬꓲ ꓝꓲ ꓘꓶꓻ ꓐꓰ ꓕꓱ ꓪ ꓔꓯ ꓥꓪ ꓠꓻ ꓡꓳ ꓕꓯ ꓬꓲ ꓐꓯ ꓘꓶ ꓥꓪ ꓚꓱꓹ ꓐꓱ ꓶ ꓟꓬ ꓡꓳ ꓥ ꓢꓲ ꓥꓪ ꓙ ꓖꓴ ꓐꓱ ꓶ ꓠꓬꓲ ꓟꓳꓻ ꓓꓴ ꓥꓳ꓿ ꓪꓴ-ꓢ ꓬꓲ ꓐꓱ ꓡꓱ ꓡ ꓟ ꓠꓬꓲ ꓟꓳꓻ ꓓꓴ ꓠꓬ ꓟꓳꓻ ꓡꓳ ꓢ ꓗꓪ ꓕꓯ ꓟꓲ ꓡꓯꓼ ꓔꓬ ꓟ ꓥꓳ꓿ ꓬꓲ ꓐꓱ ꓡ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓬ ꓠꓬ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ꓢꓰꓼ ꓡꓯ ꓘꓳ ꓠꓹ ꓟ ꓟꓲ ꓠꓯ ꓗꓪ ꓢꓴ ꓡ ꓕꓯ ꓠꓴ ꓪꓴꓽ ꓗꓪ ꓠꓯ ꓞꓹ ꓟ ꓟꓴ ꓗꓴ ꓢꓴ ꓡ ꓕꓯ ꓚꓴ ꓢꓲ ꓒ ꓟꓬꓱ ꓔꓯ ꓘꓳ ꓠꓹ ꓟ ꓕ ꓟꓲ ꓡꓲ ꓧꓪ ꓡꓲ ꓠꓹ ꓟ ꓣꓳ ꓔꓯ ꓢꓯꓼ ꓧꓳ ꓖꓶ ꓡ ꓥꓳ꓿ ꓢꓲ ꓡꓲ ꓗ ꓚ ꓟ ꓣꓳ ꓔꓯ ꓖꓶ ꓥꓳ꓿ ꓪꓴ-ꓢ ꓬꓲ ꓐꓱ ꓡꓱ ꓡ ꓟ ꓠꓬꓲ ꓟꓳꓻ ꓓꓴ ꓠꓬ ꓟꓳꓻ ꓡꓳ ꓢ ꓗꓪ ꓕꓯ ꓟꓲ ꓡꓯꓼ ꓔꓬ ꓟ ꓥꓳ꓿ ꓬꓲ ꓐꓱ ꓡ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓬ ꓠꓬ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ ꓪꓴ-ꓢ ꓬꓲ ꓐꓱ ꓡꓱ ꓡ ꓟ ꓠꓬꓲ ꓟꓳꓻ ꓓꓴ ꓠꓬ ꓟꓳꓻ ꓡꓳ ꓢ ꓗꓪ ꓕꓯ ꓟꓲ ꓡꓯꓼ ꓔꓬ ꓟ ꓥꓳ꓿ ꓬꓲ ꓐꓱ ꓡ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓬ ꓠꓬ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ ꓠꓯ ꓫꓪ ꓟ ꓔꓯ ꓬꓲ ꓡꓲ ꓫꓬꓻ ꓡꓲ ꓝꓲ ꓢꓲ ꓥꓪ ꓫꓪ ꓟ ꓙ ꓗꓴ ꓔꓯ ꓡꓯꓼ ꓖꓶˍ ꓥꓳ꓿ ꓕꓲ ꓙꓲ ꓐ ꓗꓪ ꓠꓬ ꓒꓳꓹ ꓬꓰ ꓟꓲ ꓗꓪ ꓐꓰ ꓐꓲ ꓟ ꓖꓶ ꓡ ꓟ ꓢꓲ ꓫꓬ ꓢꓴ ꓐꓴ ꓚ ꓟꓲ ꓔꓯ ꓠ ꓠꓹ ꓘꓳ ꓣꓴ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓢꓲ ꓫꓬ ꓢꓴ ꓚ ꓟꓲ ꓗꓪ ꓐꓰ ꓢꓲ ꓫꓬ ꓕꓳ ꓶ ꓐꓳ ꓒ ꓥ ꓟ ꓢꓲ ꓫꓬ ꓢꓴ ꓡꓴꓽ ꓘꓹ ꓚ ꓟꓲ ꓔꓯ ꓚ ꓟꓸ ꓖꓶ ꓓꓴ ꓥꓳ꓿ ꓢꓲ ꓫꓬ ꓕꓳ ꓶ ꓐꓳ ꓒ ꓥ ꓟ ꓢꓲ ꓫꓬ ꓢꓴ ꓡꓴꓽ ꓘꓹ ꓠꓬ ꓠꓯꓸ ꓞꓲꓼ ꓫꓬꓹ ꓒ ꓓꓽ ꓕꓲ ꓣꓳˍ ꓟꓲ ꓥ ꓡꓳ꓿ ꓝꓮꓲ ꓬꓲ ꓠꓬ ꓞꓳ ꓐꓱ ꓐꓳˍ ꓟ ꓢꓱꓺ ꓔ ꓟ ꓔꓯ ꓥ ꓟꓲ ꓮꓽ ꓘꓶꓸ ꓛꓲ ꓓꓻ ꓢꓴ ꓪꓴ-ꓢ ꓗꓪ ꓐꓰ ꓡꓯꓼ ꓫꓴ ꓘꓳ ꓣꓴ ꓟꓶ ꓢꓴ ꓕꓲ ꓣꓳˍ ꓟꓲ ꓥ ꓡꓳ꓿ ꓬꓲ ꓠꓬ ꓮ ꓕꓲ ꓮ ꓡꓳ ꓒꓱ ꓗꓪ ꓠꓯꓸ ꓞꓲꓼ ꓟꓸ ꓒ ꓓꓽ ꓕꓲ ꓣꓳˍ ꓟꓲ ꓥ ꓡꓳ꓿ ꓝꓮꓲ ꓬꓲ ꓠꓬ ꓠꓯꓸ ꓞꓲꓼ ꓟꓸ ꓒ ꓓꓽ ꓡꓰ ꓟꓽ ꓞꓲ ꓬꓲ ꓠꓬ ꓞꓳ ꓐꓱ ꓐꓳˍ ꓟ ꓢꓱꓺ ꓔ ꓟ ꓢꓷꓸ ꓠꓲꓹ ꓔꓯ ꓥ ꓟꓲ ꓮꓽ ꓘꓶꓸ ꓛꓲ ꓓꓻ ꓢꓴ ꓕꓲ ꓣꓳ ꓥ ꓡꓳ꓿ ꓬꓲ ꓠꓬ ꓚ ꓟꓲꓽ ꓕꓳ ꓶ ꓔꓯ ꓥ ꓟꓲ ꓐꓳ ꓢꓴ ꓟꓸ ꓒ ꓓꓽ ꓕꓲ ꓣꓳˍ ꓟꓲ ꓥ ꓡꓳ꓿ ꓢꓲ ꓫꓬ ꓢꓴ ꓡꓴꓽ ꓘꓹ ꓠꓬ ꓢꓲ ꓒꓽ ꓬꓰ-ꓢꓴ ꓙꓲ-ꓢꓴ ꓬꓲ ꓟꓹ ꓟ ꓥ ꓟ ꓟꓹ ꓟ ꓟ-ꓡꓲ ꓐꓬꓱꓽ ꓔꓯ ꓥ ꓟꓲ ꓓ-ꓪꓴ ꓬꓲ ꓪꓴꓸ ꓐꓳ ꓢꓴ ꓢꓱꓸ ꓢꓴ ꓕꓲ ꓣꓳˍ ꓟꓲ ꓥ ꓡꓳ꓿ ꓬꓲ ꓡꓰ ꓢꓱꓸ ꓔ ꓟ ꓡ ꓞꓳ ꓐꓬꓱꓽ ꓞꓳ ꓤ ꓙꓱꓽ ꓔꓯ ꓡꓳꓸ ꓠꓬꓲ ꓢꓴ ꓡ ꓞꓳ ꓮꓽ ꓙꓵ ꓠꓬ ꓮꓽ ꓘꓶꓸ ꓛꓲ ꓓꓻˍ ꓟ ꓔꓯ ꓡꓳꓸ ꓟꓳꓻˍ ꓟ ꓪꓴꓸ ꓠꓬꓲ ꓬꓲ ꓔꓯ ꓟꓬꓱ ꓓꓳꓽ ꓖꓶ ꓗꓷ ꓟ ꓟꓲ ꓥ ꓡꓳ꓿ ꓝꓮꓲ ꓬꓲ ꓠꓯꓸꓼ ꓗꓪ ꓞꓳ ꓤ ꓙꓳꓽ ꓟꓽ ꓟꓬꓹ ꓥ ꓟꓲ ꓞꓳ ꓐꓬꓱꓽ ꓞꓳ ꓤ ꓙꓱꓽ ꓢꓱꓸ ꓔ ꓟ ꓐꓳˍ ꓟ ꓔꓯ ꓥ ꓟꓲ ꓢꓳ ꓡ ꓟ ꓟꓲ ꓥ ꓡꓳ꓿ ꓢꓲ ꓫꓬ ꓢꓴ ꓡꓴꓽ ꓘꓹ ꓠꓬ ꓮꓽ ꓠꓱ ꓟ ꓙꓲ-ꓢꓴ ꓢꓲ ꓙ ꓐꓴ ꓗꓳ ꓡꓳ ꓗꓪ ꓐꓰ ꓙꓵꓻ ꓠꓲꓹ ꓔꓯ ꓓ-ꓪꓴ ꓘꓳ ꓣꓴ ꓟꓶ ꓢꓴ ꓐꓴ ꓘꓴꓽ ꓗꓪ ꓐꓰ ꓕꓲ ꓣꓳ ꓥ ꓡꓳ꓿ ꓝꓮꓲ ꓬꓲ ꓠꓬ ꓝꓲ ꓓꓴ ꓒꓳ-ꓡꓳ ꓶꓼ ꓓꓳ ꓫꓱꓹ ꓓꓳ ꓚˍ ꓟ ꓚ ꓖꓴ ꓗꓪ ꓥ ꓟꓲ ꓠꓬꓲꓽ ꓧꓪꓹ ꓐꓰ ꓢ ꓧꓪꓹ ꓕꓯ ꓙꓰ ꓗꓷ ꓢꓴ ꓐ ꓗꓷ ꓢꓴ ꓕꓲ ꓣꓳ ꓥ ꓡꓳ꓿ ꓬꓲ ꓠꓬ ꓝꓲ ꓓꓴ ꓒꓳ-ꓡꓳ ꓬꓲ ꓛꓳꓽ ꓒꓯꓹ ꓝꓮꓲ ꓝꓲ ꓓꓴ ꓒꓳ-ꓡꓳ ꓔꓯ ꓬꓲꓻ ꓙ ꓔꓳꓹ ꓙ ꓢꓴˍ ꓟꓲ ꓥ ꓡꓳ꓿ ꓣꓳ-ꓟ ꓪ ꓔꓲ ꓥ ꓟ ꓩ-ꓡꓲ-ꓪ ꓔꓲ ꓠꓬ ꓝꓲ ꓓꓴ ꓒꓳ-ꓡꓳ ꓔꓯ ꓣꓳ-ꓟ ꓡꓳ ꓒꓱ ꓗꓪ ꓞꓳ ꓧꓳꓽ ꓙꓰˍ ꓟ ꓧꓳꓽ ꓔꓯ ꓙꓰˍ ꓟ ꓙꓵꓹ ꓕꓯ ꓢꓲ ꓫꓬ ꓢꓴ ꓡꓴꓽ ꓘꓹ ꓥ ꓟꓲ ꓐ ꓗꓷ ꓟ ꓟꓲ ꓥ ꓡꓳ꓿ ꓐꓱ ꓓꓴꓽ ꓕꓳ ꓦꓲ ꓗꓪ ꓮ ꓡꓲ ꓐꓰ ꓔꓬ ꓗꓷ ꓟ ꓚꓱꓹ ꓔꓯ ꓝꓲ ꓓꓴ ꓒꓳ-ꓡꓳ ꓡꓰ ꓬꓲ ꓛꓳꓽ ꓒꓯꓹ ꓥ ꓟ ꓕꓲ-ꓟꓳ-ꓕꓲ-ꓪꓴ ꓔꓯ ꓐꓳˍ ꓟ ꓕꓳ ꓶ ꓗꓪ ꓠꓬꓲꓽ ꓕꓲ-ꓟꓳ-ꓕꓲ-ꓪꓴ ꓕꓳ ꓶ 4 ꓕꓱ 11 ꓝꓲꓸ ꓗꓪ ꓡꓳꓸ ꓟꓳꓻ ꓓꓻˍ ꓟ ꓟꓲ ꓥ ꓡꓳ꓿ ꓝꓲ ꓓꓴ ꓒꓳ-ꓡꓳ ꓔꓯ AD 64 ꓘꓳꓼ ꓕꓯ ꓩ-ꓡꓲ-ꓪ ꓔꓲ ꓡꓰ ꓣꓳ-ꓟ ꓗꓴꓷꓼ ꓗꓪ ꓢꓰꓼ ꓗꓷ ꓟ ꓟꓲ ꓥ ꓡꓳ꓿ ꓖꓳ ꓗꓸ ꓠꓯ ꓢꓲ ꓫꓬ ꓢꓴ ꓢꓲ ꓫꓬ ꓕꓳ ꓶ ꓐꓳ ꓒ ꓡꓴꓽ ꓘꓹ ꓠꓬ ꓦꓲ-ꓡꓲ ꓗꓴꓷꓼ ꓖꓶ ꓗꓴꓷꓼ ꓗꓪ ꓡꓽ ꓙꓰˍ ꓟ ꓟꓲ ꓥ ꓡꓳ꓿ ꓖꓳ ꓕꓲ ꓙꓵꓹ ꓗꓪ ꓬꓲ ꓠꓬ ꓢꓲ ꓫꓬ ꓕꓳ ꓶ ꓶꓼ ꓓꓳ ꓫꓱꓹ ꓓꓳ ꓕꓳ ꓶ ꓔꓯ ꓖꓳ ꓗꓪ ꓐꓳ ꓗꓷ ꓟ ꓟꓲ ꓥ ꓡꓳ꓿ ꓢꓲ ꓫꓬ ꓢꓴ ꓡꓴꓽ ꓘꓹ ꓠꓬ ꓟꓲ ꓠꓯ ꓢꓷꓸ ꓠꓲꓹ ꓔꓯ ꓮꓽ ꓘꓶꓸ ꓓꓻ ꓢꓴ ꓕꓲ ꓣꓳˍ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓡꓰ ꓡꓰ ꓐꓳ ꓔ ꓟ ꓢꓲꓽ ꓫꓬ ꓕꓳ ꓶ ꓠꓬ ꓮꓽ ꓘꓶꓸ ꓛꓲ ꓜꓳꓽˍ ꓟ ꓐꓰ ꓢꓲꓽ ꓫꓬ ꓕꓳ ꓶ ꓔꓯ ꓪꓴ-ꓢ ꓐꓴ ꓥ ꓟꓲ ꓢ ꓢ ꓐꓰ ꓢꓷꓸ ꓪ ꓓꓻˍ ꓟ ꓟꓲꓽ ꓥ ꓡꓳ꓿ ꓢꓲꓽ ꓫꓬ ꓕꓳ ꓶ ꓐꓳ ꓢꓴ ꓶꓼ ꓓꓳ ꓫꓱꓹ ꓓꓳ ꓐꓳ ꓢꓴ ꓡꓲ ꓣꓳ ꓘꓴꓽ ꓗꓪ ꓐꓰ ꓢꓲꓽ ꓫꓬ ꓢꓴ ꓡꓴꓽ ꓘꓹ ꓡꓰ ꓐꓳ ꓔ ꓟ ꓢꓲꓽ ꓫꓬ ꓕꓳ ꓶ ꓠꓯꓸꓼ ꓗꓪ ꓢꓲ ꓒꓽ ꓬꓰ-ꓢꓴ ꓬꓲ ꓟꓹ ꓟ ꓥ ꓟ ꓟꓹ ꓟ ꓟ-ꓡꓲ ꓔꓯ ꓟꓴꓽ ꓗꓪ ꓝꓲ ꓓꓴ ꓚ ꓑꓶꓸ ꓡꓶꓻ ꓡꓰ ꓐꓯ ꓘꓶꓽ ꓐꓯ ꓟꓸ ꓖꓶˍ ꓟ ꓚꓱꓹ ꓔꓯ ꓥ ꓟꓲ ꓝꓮꓲ ꓟꓹ ꓟ-ꓡꓲ-ꓬ ꓠꓬ ꓬꓲ ꓫꓵꓽ ꓤ ꓪꓴꓽ ꓤ ꓥ ꓟ ꓬꓲ-ꓡꓲ-ꓫꓸ ꓑꓶ ꓔꓬ ꓗꓪ ꓙꓰ ꓢꓲ ꓠꓬꓲ ꓟꓲꓽ ꓬꓲꓻ ꓙ ꓗꓷ ꓟ ꓔꓯ ꓐꓲ ꓐꓲ ꓜꓲ ꓜꓲ ꓐꓳ ꓔ ꓟ ꓔꓯ ꓡꓳꓸ ꓟꓳꓻ ꓓꓻˍ ꓟ ꓟꓲꓽ ꓥ ꓡꓳ꓿ ꓢꓲꓽ ꓫꓬ ꓢꓴ ꓡꓴꓽ ꓘꓹ ꓠꓬ ꓦꓲ-ꓡꓲ ꓥꓳꓽˍ ꓐꓰ ꓡ-ꓔꓲ ꓥꓳꓽ ꓔꓯ ꓮꓽ ꓘꓶꓸ ꓛꓲ ꓓꓻ ꓢꓴ ꓢꓷꓸ ꓢꓴ ꓕꓲ ꓣꓳˍ ꓟꓲꓽ ꓥ ꓡꓳ꓿ ꓢꓲꓽ ꓫꓬ ꓢꓴ ꓡꓴꓽ ꓘꓹ ꓠꓬ ꓬꓲ 84 ꓘꓳꓼ ꓙꓳˍ ꓟ ꓙꓵꓹ ꓕꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓰˍ ꓟ ꓟꓲꓽ ꓥ ꓡꓳ꓿ ꓢꓲꓽ ꓫꓬ ꓢꓴ ꓡꓴꓽ ꓘꓹ ꓪꓴꓽ ꓔꓳ ꓔꓯ ꓮ ꓟꓶ ꓟ ꓙꓵꓹ ꓗꓪ ꓔꓴ-ꓣꓴ-ꓗꓲ ꓗꓴꓷꓼ ꓲ-ꓢ-ꓔ-ꓐ ꓡꓳ ꓒꓱ ꓗꓪ ꓮꓽ ꓠꓱ ꓟ ꓙꓵꓹ ꓕꓯ ꓗꓳ-ꓢ-ꓔꓯ-ꓔꓲ-ꓠꓳ-ꓐꓯ ꓟꓲ ꓔ ꓟ ꓝꓲ ꓓꓴ ꓐꓴ ꓪꓽ ꓘꓴ ꓦꓲ ꓟꓬ ꓟ ꓪꓽ ꓘꓴ ꓦꓲ ꓗꓪ ꓮ ꓟꓶ ꓟ ꓙꓵꓹ ꓗꓪ ꓛꓲ ꓬꓲ ꓪꓴꓽ ꓔꓳ ꓔꓯ ꓫꓸ ꓔ ꓟ ꓟꓲꓽ ꓥ ꓡꓳ꓿ ꓢꓲꓽ ꓫꓬ ꓢꓴ ꓢꓲꓽ ꓫꓬ ꓕꓳ ꓶ ꓐꓳ ꓒ ꓡꓴꓽ ꓘꓹ ꓠꓬ ꓬꓲ ꓕꓯ ꓜꓶꓻ ꓡꓱꓸꓼ ꓬꓲ ꓠꓬ ꓬꓲ ꓢꓷꓸ ꓔ ꓟ ꓢꓷꓸ ꓠꓲꓹ ꓐꓰ ꓬꓲ ꓠꓯꓸꓼ ꓗꓪ ꓙꓳˍ ꓟ ꓮꓽ ꓙꓵ ꓔꓯ ꓪꓴ-ꓢ ꓟꓲꓽ ꓗꓪ ꓣꓱꓽ ꓗꓷ ꓟ ꓟꓲꓽ ꓥ ꓡꓳ꓿ ꓬꓲ ꓠꓬ ꓕꓯ ꓜꓶꓻ ꓡꓱꓸꓼ ꓪꓴ-ꓢ ꓠꓲꓹ ꓒꓴˍ ꓟ ꓚꓱꓹ ꓗꓪ ꓛꓳ ꓫꓱꓽ ꓢꓴ ꓕꓲ ꓣꓳ ꓥ ꓡꓳ꓿ ꓣꓳ ꓥ ꓟꓲ ꓢꓲꓽ ꓫꓬ ꓢꓴ ꓡꓴꓽ ꓘꓹ ꓔꓯ ꓔꓯꓺ ꓢꓳ ꓢꓲ ꓠꓬꓲ ꓪꓴ-ꓢ ꓟꓲꓽ ꓗꓪ ꓐ ꓡ ꓟ ꓕꓲ ꓒꓳꓹ ꓗꓪ ꓬꓲꓻ ꓙ ꓔꓳꓹ ꓙ ꓓꓴ ꓬꓲ ꓡꓯ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓲ ꓕꓲ ꓑ ꓗꓪ ꓠꓬ ꓕꓲ ꓒ ꓐꓲ ꓔ ꓤ ꓬꓲ ꓒꓴ ꓡꓰ ꓐꓰ ꓟ ꓖꓶ ꓡ ꓟ ꓫꓸ ꓢꓴ ꓟꓴ ꓢꓴ ꓐꓰ ꓫꓸ ꓕꓱ ꓟ ꓙꓲ ꓔꓯ ꓠꓽ ꓠꓽ ꓘꓳ ꓣꓴ ꓓꓴ ꓬꓲ ꓡꓯ꓿ ꓧꓪ ꓧꓪ ꓕꓱ ꓕꓲ ꓙꓵꓹ ꓫꓸ ꓢꓴ ꓟꓶ ꓢꓴ ꓐꓰ ꓫꓸ ꓕꓱ ꓟ ꓙꓲꓽ ꓗꓪ ꓠꓬ ꓔꓱꓹ ꓜꓳꓽˍ ꓟ ꓐꓰ ꓛꓳ ꓚꓱꓹ ꓙꓲꓽ ꓗ ꓞꓳ ꓤ ꓮꓽ ꓙꓵ ꓠꓯꓸꓼ ꓗꓪ ꓛꓲ ꓠꓹ ꓟ ꓐꓯˍ ꓟ ꓔꓯ ꓝꓸ ꓢꓷꓸ ꓐꓯ ꓟꓸ ꓖꓶ ꓓꓴ ꓥꓳ꓿ ꓙꓽ-ꓢꓲ-ꓔꓲ ꓐꓯˍ ꓟ ꓔꓱꓹ ꓜꓳꓽˍ ꓟ ꓠꓬ ꓞꓳ ꓤ ꓙꓽ ꓜꓲꓼ ꓠꓲꓹ ꓢꓲ ꓠꓲꓹ ꓪꓴ-ꓢ ꓡꓰ ꓓꓵꓽ ꓙꓽ ꓗꓴꓸ ꓔ ꓟ ꓙꓽ ꓜꓲꓼ ꓗꓴꓸ ꓔ ꓟ ꓖꓶ ꓔ ꓟ ꓗꓪ ꓐꓰ ꓓꓳ ꓡ ꓟ ꓥ ꓢꓷ꓿ ꓕꓱ ꓟ ꓠꓬ ꓞꓳ ꓤ ꓐꓯˍ ꓟ ꓒꓬꓱꓼ ꓡ ꓟ ꓗꓪ ꓐꓰ ꓫꓱꓸ ꓡ ꓟ ꓥ ꓡꓳ꓿ ꓢꓲꓽ ꓫꓬ ꓟ ꓔꓳ-ꓟ-ꓢꓲ ꓡꓰ ꓮ ꓡꓲ ꓐꓯ ꓔ ꓥ ꓐꓯ ꓠꓬ ꓔꓱꓹ ꓜꓳꓽˍ ꓟ ꓠꓬ ꓞꓳ ꓤ ꓕꓲ ꓣꓳ ꓠꓲꓹ ꓟ ꓠꓯꓸꓼ ꓗꓪ ꓔꓳꓹ ꓜꓳꓽˍ ꓟ ꓔꓯ ꓖꓶˍ ꓟ ꓚꓱꓹ ꓕꓲ ꓟ ꓥ ꓡꓳ꓿ ꓮ ꓡꓲꓳ ꓐꓯ ꓠꓬ ꓖꓳ ꓟ ꓠꓲꓹ ꓟ ꓠꓯꓸꓼ ꓗꓪ ꓔꓳꓹ ꓜꓳꓽˍ ꓟ ꓡꓰ ꓐꓰ ꓠꓱꓸ ꓐꓯꓼ ꓞꓳ ꓤ ꓕꓲ ꓣꓳ ꓪꓺ ꓙꓵꓽ ꓪꓽ ꓙꓳˍ ꓟ ꓮꓽ ꓙꓵ ꓔꓯ ꓖꓶ ꓠꓹ ꓟ ꓐꓱ ꓶ ꓚꓵ ꓚꓵ ꓬꓲ ꓠꓲꓹ ꓟ ꓠꓯꓸꓼ ꓗꓪ ꓖꓶ ꓠꓲꓹ ꓫꓵˍ ꓟ ꓠꓲꓹ ꓟ ꓗꓪ ꓐꓰ ꓖꓶˍ ꓟ ꓬꓲˍ ꓟ ꓕꓱ ꓟ ꓥ ꓡꓳ꓿ ꓖꓳ ꓟ ꓪꓴꓸ ꓠꓬꓲ ꓠꓲ ꓔꓱꓹ ꓜꓳꓽˍ ꓟ ꓐꓯ ꓕꓯ ꓪꓺ ꓙꓵꓽ ꓪꓽ ꓙꓳˍ ꓟ ꓔꓯ ꓖꓶˍ ꓟ ꓕꓱ ꓟ ꓕꓲ ꓟ ꓕꓲ ꓟꓽ ꓥ꓿ ꓞꓳ ꓤ ꓕꓲ ꓣꓳ ꓔꓯ ꓔꓯ ꓒꓵꓽ ꓗ ꓬꓰˍ ꓟ ꓬꓲ ꓟꓬꓱ ꓓꓳꓽ ꓔꓯ ꓟꓽ ꓐꓬ ꓡꓰ ꓠ ꓖꓳ ꓟ ꓡꓰ ꓟꓽ ꓞꓲ ꓬꓲ ꓔꓯ ꓮ ꓕꓯ ꓥ ꓟꓲ ꓡꓳꓸ ꓙ ꓑꓳꓽ ꓙ ꓔ ꓙ ꓖꓶˍ ꓟ ꓕꓱ ꓟ ꓔꓲ ꓢꓲ ꓔꓱꓹ ꓜꓳꓽˍ ꓟ ꓐꓯˍ ꓟ ꓥ ꓡꓳ꓿ ꓟꓲ ꓠꓯ ꓞꓳ ꓤ ꓞꓳ ꓙꓳ ꓢꓯꓸ ꓔꓬ ꓚꓱꓹ ꓗꓪ ꓔꓱꓹ ꓜꓳꓽˍ ꓟ ꓐꓯˍ ꓟ ꓠꓬ ꓟꓽ ꓓ ꓟꓴ ꓖꓴ ꓡꓰˍ ꓟ ꓛꓳ ꓚꓱꓹ ꓕꓲ ꓟ ꓥ ꓐꓷ꓿ ꓞꓳ ꓤ ꓠꓲꓹ ꓟ ꓗꓪ ꓐꓰ ꓓꓳ ꓡ ꓟ ꓛꓳ ꓚꓱꓹ ꓕꓲ ꓟ ꓥ ꓐꓷ꓿ ꓞꓳ ꓤ ꓕꓲ ꓣꓳ ꓬꓲ ꓠꓲꓹ ꓟ ꓗꓪ ꓐꓰ ꓓꓳ ꓡ ꓟ꓾ ꓬꓲ ꓙꓽ ꓜꓲꓼ ꓠꓲꓹ ꓢꓷꓸ ꓠꓲꓹ ꓗꓪ ꓐꓰ ꓓꓳ ꓡ ꓟ꓾ ꓬꓲ ꓠꓵ ꓠꓲꓹ ꓗꓪ ꓐꓰ ꓓꓳ ꓡ ꓟ ꓞꓳ ꓙꓳ ꓢꓯꓸ ꓔꓬ ꓚꓱꓹ ꓟꓬꓱ ꓓꓳꓽ ꓕꓲ ꓟ ꓥ ꓐꓷ꓿ ꓘꓴ ꓞꓳ ꓡꓰ ꓟꓸ ꓖꓶ ꓡ ꓟ ꓠꓯꓸꓼ ꓗꓪ ꓠꓬ distributed justice ꓐꓰ ꓕꓱ ꓡꓱ ꓐꓯˍ ꓡꓳ꓿ ꓕꓲ ꓠꓲꓹ ꓕꓲ ꓪꓺꓼ ꓐꓱ ꓡꓱꓼ ꓧꓳꓽˍ ꓟ ꓔꓱꓹ ꓜꓳꓽˍ ꓟ ꓐꓰ ꓕꓱ ꓡꓱ ꓐꓯˍ ꓐꓷ꓿ Communicative justice ꓐꓯˍ ꓟ ꓗꓳꓸ ꓑꓳꓸ ꓔ ꓑꓳꓸ ꓖꓶ ꓡꓯꓽ ꓧꓳꓽˍ ꓟ ꓐꓱ ꓡꓯꓽ ꓧꓳꓽˍ ꓟ ꓐꓯˍ ꓟ legal justice ꓐꓯˍ ꓟ ꓛꓳ ꓚꓱꓹ ꓙꓵꓽ ꓗ ꓗꓪ ꓐꓰ ꓖꓶ ꓡ ꓟ ꓔꓱꓹ ꓜꓳꓽˍ ꓟ ꓐꓯˍ ꓟ ꓕꓱ ꓡꓱ ꓫꓵꓽ ꓘꓴ ꓞꓳ ꓗꓪ ꓐꓰ ꓒꓯꓽ ꓦ ꓟ ꓙꓳ ꓐꓷ꓿ Distributed justice ꓐꓯˍ ꓟ ꓗꓳꓸ ꓑꓳꓸ ꓔ ꓑꓳꓸ ꓐꓱ ꓡꓱꓼ ꓧꓳꓽˍ ꓟ ꓔꓱꓹ ꓜꓳꓽˍ ꓟ ꓐꓯˍ ꓟ ꓠꓯꓸꓼ ꓗꓪ ꓠꓬ ꓜꓴꓻ ꓠꓯꓸꓼ ꓗꓪ ꓐꓰ ꓞꓳ ꓤ ꓕꓲ ꓣꓳ ꓡꓰ ꓕꓲ ꓣꓳ ꓔꓯ ꓫꓱꓹ ꓡꓱꓼ ꓧꓳꓽˍ ꓟ ꓪꓽ ꓡꓱꓼ ꓧꓳꓽˍ ꓟ ꓙꓳ ꓡꓰ ꓠ ꓙꓵꓽ ꓪ ꓖꓶˍ ꓟ ꓥ ꓡꓳ꓿ ꓗꓴꓷꓼ ꓘꓴꓽ ꓗꓪ ꓟ ꓙꓳˍ ꓟ ꓖꓴꓽ ꓙꓴꓽ ꓠꓲꓹ ꓫꓵˍ ꓐꓰ ꓪꓸ ꓙꓵꓽ ꓪꓽ ꓙꓳˍ ꓟ ꓮꓽ ꓙꓵ ꓠꓬ ꓑ ꓫꓬꓼ ꓮꓽ ꓙꓵ ꓔꓱꓹ ꓜꓳꓽˍ ꓟ ꓡꓰ ꓐꓰ ꓪꓸ ꓙꓵꓽ ꓪꓽ ꓙꓳˍ ꓥ꓿ ꓐꓯ ꓟꓴ ꓢꓷꓸˍ ꓟ ꓠꓬ ꓕꓱ ꓕꓲ ꓘꓴꓸ ꓗꓪ ꓪꓸ ꓙꓵꓽ ꓪꓽ ꓙꓳˍ ꓟ ꓡꓰ ꓐꓰ ꓕꓲ ꓡꓬꓼ ꓪꓸ ꓙꓵꓽ ꓪꓽ ꓙꓳˍ ꓥ꓿ ꓕꓱ ꓕꓲ ꓘꓴꓸ ꓗꓪ ꓪꓸ ꓙꓵꓽ ꓪꓽ ꓕꓲ ꓡꓬꓼ ꓐꓯ ꓕꓯ ꓠꓬ ꓕꓲ ꓐꓱ ꓐꓯˍ ꓟ ꓠꓬ ꓠꓴ ꓕꓲ ꓒꓯꓼ ꓥ ꓕꓲ ꓒꓯꓼ ꓐꓯˍ ꓟ ꓟꓽ ꓥ꓿ ꓢꓯꓼ ꓕꓵꓼ ꓢꓴ ꓠꓽ ꓠꓲ ꓢꓯꓼ ꓕꓵꓼˍ ꓟ ꓡꓰ ꓐꓰ ꓟꓬꓽ ꓠꓬꓲ ꓪ꓾ ꓟꓽ ꓢꓯꓼ ꓕꓵꓼ ꓢꓴ ꓟꓽ ꓢꓯꓼ ꓕꓵꓼˍ ꓡꓰ ꓐꓰ ꓣꓳ ꓠ ꓪ ꓕꓱ ꓡꓱ ꓫꓵꓽ ꓔꓯ ꓐꓯ ꓠꓲꓹ ꓫꓵ ꓫꓵꓽ ꓥ ꓪ꓿ ꓕꓱ ꓟ ꓔꓯ ꓔꓱꓹ ꓜꓳꓽˍ ꓟ ꓐꓱ ꓫꓵꓽ ꓟꓽ ꓢꓯꓼ ꓕꓵꓼ ꓢꓲ ꓠꓯ ꓮꓽ ꓟꓬꓹ ꓪˍ ꓟ ꓠꓬ ꓔꓱꓹ ꓜꓳꓽˍ ꓟ ꓟꓽ ꓥ꓿ ꓕꓱ ꓡꓱ ꓫꓵꓽ ꓔꓯ ꓥ ꓟꓲ ꓣꓳ ꓢꓷꓸ ꓠꓬꓲ ꓔ ꓡꓳ꓿ ꓗꓴꓷꓼ ꓘꓴꓽ ꓗꓪ ꓟ ꓖꓴꓽ ꓙꓴꓽ ꓠꓲꓹ ꓫꓵˍ ꓮꓽ ꓙꓵ ꓔꓯ ꓞꓳ ꓤ ꓕꓲ ꓜꓴꓻˍ ꓐꓰ ꓓꓯꓽ ꓢꓲ ꓗꓪ ꓟ ꓞꓳ ꓤ ꓐꓴˍ ꓓꓰꓽ ꓐꓯ ꓟꓶ ꓢꓷ ꓠꓱꓸ ꓐꓯꓼ ꓢꓴ ꓠꓬ ꓟꓽ ꓪꓸ ꓠꓬ ꓕꓱ ꓟ ꓠꓬ ꓔꓱꓹ ꓜꓳꓽˍ ꓟ ꓟꓽ ꓥ꓿ ꓗꓴꓷꓼ ꓘꓴꓽ ꓗꓪ ꓟ ꓖꓴꓽ ꓙꓴꓽ ꓠꓲꓹ ꓫꓵˍ ꓒꓴ ꓤ ꓫꓵ ꓤ ꓮꓽ ꓙꓵ ꓠꓬ ꓑ ꓢꓯꓼ ꓮꓽ ꓙꓵ ꓪꓺ ꓙꓵꓽ ꓪꓽ ꓙꓳˍ ꓟ ꓥ ꓡꓳ꓿ ꓖꓳ ꓟ ꓗꓴꓷꓼ ꓘꓴꓽ ꓗꓪ ꓟ ꓖꓴꓽ ꓙꓴꓽ ꓠꓲꓹ ꓫꓵˍ ꓒꓴ ꓤ ꓫꓵ ꓤ ꓮꓽ ꓙꓵ ꓔꓯ ꓔꓱꓹ ꓜꓳꓽˍ ꓟ ꓚꓱꓹ ꓗꓪ ꓐꓰ ꓟꓽ ꓣꓱꓽ ꓣꓱꓽ ꓬꓰˍ ꓟ ꓠꓬ ꓑ ꓫꓬꓼ ꓖꓴꓽ ꓙꓴꓽ ꓠꓲꓹ ꓫꓵˍ ꓔꓯ ꓘꓴꓽˍ ꓟ ꓧꓶꓽ ꓚꓲꓸ ꓓꓶꓽˍ ꓟ ꓒꓬꓹ ꓤ ꓢꓴ ꓥ ꓢꓲ ꓠꓬꓲ ꓕꓱ ꓟ ꓮꓽ ꓙꓵ ꓠꓬ ꓝꓴꓲ ꓓꓲ ꓡꓰˍ ꓟ ꓚꓱꓹ ꓥ ꓡꓳ꓿ ꓟꓬꓽ ꓠꓬꓲ ꓐꓶꓸ ꓠꓬꓲ ꓟꓽ ꓙꓲˍ ꓟ ꓗꓴꓷꓼ ꓙꓵꓽ ꓢꓴ ꓠꓬꓲꓸ ꓔ ꓟ ꓗꓴꓷꓼ ꓙꓵꓽ ꓢꓴ ꓐꓴ ꓠꓬ ꓕꓱ ꓡꓱ ꓬꓰˍ ꓡꓳ꓿ Cumulative justice ꓐꓯˍ ꓟ ꓠꓬ ꓞꓳ ꓤ ꓠꓬꓲꓽ ꓣꓳ ꓟꓽ ꓥ ꓠꓬ ꓜꓴꓻ ꓠꓬꓲꓽ ꓜꓴ ꓟꓽ ꓥ ꓠꓬ ꓗꓴꓷꓼ ꓕꓲ ꓟ ꓡꓰ ꓕꓲ ꓟ ꓠꓬꓲꓽ ꓗꓴꓸ ꓚ ꓗꓪ ꓔꓱꓹ ꓜꓳꓽˍ ꓟ ꓗꓳꓸ ꓑꓳꓸ ꓔ ꓑꓳꓸ ꓖꓶ ꓡꓯꓽ ꓘꓳˍ ꓟ ꓗꓳꓸ ꓑꓳꓸ ꓔ ꓑꓳꓸ ꓶꓻ ꓡꓯꓽ ꓟꓴˍ ꓟ ꓚꓱꓹ ꓔꓯ ꓐꓯ ꓠꓲꓹ ꓫꓵˍ ꓟ ꓥ ꓪ꓿ Legal justice ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓞꓳ ꓤ ꓕꓲ ꓣꓳ ꓡꓰ ꓕꓲ ꓣꓳ ꓞꓳ ꓤ ꓮꓽ ꓟꓬꓹ ꓐꓱ ꓶ ꓔꓯ ꓫꓵ ꓗꓪ ꓦꓰꓽ ꓢꓷ ꓔꓱꓹ ꓜꓳꓽˍ ꓟ ꓚꓱꓹ ꓗꓪ ꓐꓰ ꓕꓲ ꓣꓳ ꓡꓰ ꓕꓲ ꓣꓳ ꓝꓸ ꓖꓶˍ ꓟ ꓔꓯ ꓐꓯ ꓠꓲꓹ ꓫꓵˍ ꓟ ꓥ ꓪ꓿ ꓞꓳ ꓙꓶꓻ ꓟꓽ ꓘꓶꓽ ꓞꓳ ꓫꓵꓽ ꓟꓽ ꓘꓶꓽ ꓪꓴꓸ ꓐꓲꓽ ꓓꓰꓽ ꓐꓯˍ ꓟ ꓞꓳ ꓚꓱꓹ ꓙꓵꓽ ꓗ ꓗꓷ ꓕꓯ ꓗꓪ ꓮꓽ ꓙꓵ ꓕꓲ ꓡꓲꓹ ꓪ ꓙꓵꓽ ꓪꓽ ꓙꓳˍ ꓟ ꓔꓯ ꓐꓯ ꓠꓲꓹ ꓫꓵˍ ꓟ ꓥ ꓪ꓿ ꓗꓴꓷꓼ ꓘꓴ ꓗꓪ ꓟ ꓞꓳ ꓚꓱꓹ ꓙꓵꓽ ꓗ ꓠꓬ ꓔꓱꓹ ꓜꓳꓽˍ ꓟ ꓞꓳ ꓚꓱꓹ ꓙꓵꓽ ꓗ ꓗꓷ ꓡꓰ ꓢꓲ ꓞꓳ ꓤ ꓮꓽ ꓟꓬꓹ ꓐꓰ ꓶ ꓙꓲ ꓖꓴ ꓙꓳˍ ꓟ ꓢꓲ ꓡꓲ ꓟ ꓔꓯ ꓒꓬꓱꓼ ꓡ ꓝꓲˍ ꓟ ꓞꓳ ꓚꓱꓹ ꓙꓵꓽ ꓗ ꓒꓬꓱꓼ ꓠꓽ ꓔ ꓥ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ ꓛꓲ ꓡ ꓟꓸ ꓕꓲ ꓫꓵꓽ ꓠꓽ ꓗꓪ ꓝꓸ ꓢꓷꓸ ꓣꓳꓽ ꓠ ꓠꓹ ꓓꓴ ꓬꓰ ꓡꓯ꓿ ꓕꓲ ꓙꓽ ꓐ ꓗꓪ ꓠꓬ ꓮ ꓣꓱꓽ ꓡꓰ ꓢꓴ ꓢꓯꓼ ꓔꓯ ꓠ ꓠꓹ ꓢꓲ ꓖꓶ ꓔꓬ ꓟ ꓬꓲꓼ ꓤ ꓠꓬꓲ ꓤ ꓐꓴ ꓮꓽ ꓙꓵ ꓢꓴ ꓐꓴ ꓟꓴꓽ ꓖꓪ ꓡꓰ ꓫꓴ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓔꓱꓹ ꓡꓰ ꓮꓽ ꓙꓵ ꓢꓴ ꓧꓪ ꓧꓪ꓿ꓟꓲ ꓠꓯ ꓗꓪ ꓙꓳˍ ꓟ ꓢꓲ ꓡꓲ ꓐꓴ ꓮꓽ ꓙꓵ ꓕꓯ ꓢꓲ ꓒꓬꓹ ꓟ ꓢꓲ ꓡꓲ ꓤ ꓠꓴ ꓔꓯ ꓟꓳꓻ ꓗꓷ ꓕꓯ ꓥꓪ ꓠꓲꓹ ꓟ ꓮꓽ ꓙꓵ ꓣꓴ ꓔꓯ ꓙꓳ ꓢꓲ ꓡꓲ ꓤ ꓠꓴ ꓚꓰ ꓣꓳ ꓤ ꓬꓹ ꓬꓹ ꓡꓲ ꓛꓬ ꓡꓳ ꓐꓲ ꓓꓵꓽ ꓙ ꓔ ꓟꓲ ꓥꓪ ꓟꓽ ꓢꓲ ꓥꓪ ꓤꓲ ꓐꓬ ꓡꓰ ꓟ ꓠꓴ ꓒꓱ ꓐꓬ ꓐꓳ ꓡꓳ ꓒꓬꓱꓼ ꓟꓽ ꓢꓲ ꓡꓰꓳ꓿ ꓮ ꓟꓶ ꓕꓯ ꓠꓴ ꓔꓯ ꓐꓰ ꓧꓹ ꓙꓰ ꓟꓽ ꓓ꓿ ꓥꓪ ꓤꓲ ꓦꓬꓻ ꓠꓬꓲ ꓮꓸ ꓙꓵ ꓐꓬ ꓡꓰ ꓖꓳ꓿ ꓥꓪ ꓦꓲ ꓘꓴ ꓠꓬꓲ ꓓꓳ ꓮꓸ ꓙꓵ ꓟꓲ ꓒꓲ ꓬꓰ ꓖꓳ꓿ ꓡꓲ ꓢꓴ ꓫꓵꓽ ꓟꓬꓱ ꓓꓳ ꓟꓲ ꓐꓬ ꓡꓰꓳ꓿ ꓬꓰ ꓒꓲ ꓢꓲ ꓡꓰ ꓠꓴ ꓑꓶꓸ ꓓꓴ ꓥꓳ꓿ ꓠꓴ ꓐꓰ ꓕꓲ ꓡꓰ ꓠꓬꓲ ꓠꓲ ꓟ ꓗꓪ ꓗꓹ ꓛꓲ ꓮꓽ ꓙꓵ ꓔꓯ ꓟꓲ ꓡꓲ ꓐ ꓡ ꓡꓳ꓿ ꓪꓽ ꓤꓲ ꓦꓬꓼ ꓠꓬꓲ ꓮꓽ ꓙꓵ ꓠꓴ ꓐꓱ ꓖꓴ ꓗꓷ ꓟꓲ ꓮꓸ ꓫꓵ ꓟꓽ ꓫ ꓠꓴ ꓐꓱ ꓥ ꓔꓯ ꓬꓰ ꓬꓰ ꓡꓲ ꓛꓲ ꓡꓳ ꓐꓲ ꓓꓵ ꓙ ꓔ ꓟꓲ ꓥꓪ ꓟꓽ ꓢꓷ ꓥꓪ ꓤꓲ ꓐꓬ ꓡꓰ ꓟ ꓠꓴ ꓒꓵꓽ ꓐꓬ ꓟ ꓮꓽ ꓙꓵ ꓮ ꓟꓶ ꓕꓯ ꓪꓽ ꓐꓱ ꓮꓸ ꓔꓳꓹ ꓡꓰ ꓥ ꓐꓳ ꓡꓳ ꓐꓬ ꓟꓽ ꓢꓲ ꓡꓰꓳ꓿ ꓮ ꓟꓶ ꓔꓯ ꓠꓴ ꓔꓯ ꓐꓰ ꓧꓹ ꓙꓰ ꓟꓽ ꓓ꓿ ꓥꓪ ꓤꓲ ꓦꓬꓻ ꓠꓬꓲ ꓮꓸ ꓙꓵ ꓐꓬ ꓢꓲ ꓫꓵꓽ ꓟꓬꓱ ꓓꓪ ꓟꓲ ꓐꓬ ꓡꓰꓳ꓿ ꓬꓰ ꓒꓲ ꓢꓲ ꓡꓰ ꓠꓴ ꓑꓶꓸ ꓓꓴ ꓥꓳ꓿ ꓮ ꓟꓶ ꓕꓯ ꓠꓴ ꓔꓯ ꓐꓰ ꓧꓹ ꓙꓰ ꓟꓽ ꓓ꓿ ꓥꓪ ꓤꓲ ꓦꓬꓼ ꓠꓬꓲ ꓮꓸ ꓙꓵ ꓐꓬ ꓡꓰ ꓖꓳ꓿ ꓥꓪ ꓦꓲ ꓘꓴ ꓟꓬꓱ ꓓꓳ ꓮꓸ ꓙꓵ ꓟꓲ ꓒꓲ ꓬꓰ ꓖꓳ꓿ ꓡꓲ ꓢꓲ ꓫꓵꓽ ꓟꓬꓱ ꓓꓪ ꓟꓲ ꓐꓬ ꓡꓰꓳ꓿ ꓠꓴ ꓔꓯ ꓠꓱ ꓟ ꓥꓪ ꓚꓬꓹ ꓡꓰ ꓥꓳ꓿ ꓪ ꓔꓬ ꓠꓴ ꓟꓳꓸ ꓠꓲꓹ ꓫꓵˍ ꓡ ꓖꓶ ꓙ ꓟ ꓤ ꓟꓶ ꓡꓰꓳ꓿ ꓪ ꓠꓬ ꓠꓴ ꓠꓲꓹ ꓛꓲ ꓠꓴ ꓓꓴ ꓟꓴ ꓓꓴ ꓙ ꓡ꓿ ꓪ ꓠꓬ ꓠꓴ ꓐꓯ ꓘꓶ ꓗꓪ ꓛꓲ ꓒꓬꓱ ꓐꓯ ꓢꓴ ꓥ꓿